ꓬꓲ ꓠꓬꓲ ꓗꓪ ꓵ ꓠꓹ ꓟ ꓢꓲ ꓛꓬ ꓕꓳ ꓶ ꓝꓲ ꓠꓬ ꓟ-ꓕꓲ ꓕꓳ ꓶ 10 ꓕꓴ 7 ꓝꓲ ꓗꓪ ꓐꓰ 15 ꓝꓲ ꓗꓪ ꓛꓲ ꓥ ꓡꓳ꓿ ꓞꓳ ꓒꓯꓹ 10 ꓠꓬꓲ ꓣꓳ ꓔꓯ ꓝꓲ ꓩꓴ ꓗꓷ ꓟ ꓕꓱ ꓡꓱ ꓙꓰ ꓕꓱ ꓡꓱ ꓟꓸ ꓟꓲ ꓚ ꓢꓲ ꓟꓴ ꓗꓪ ꓗꓴꓷꓼ ꓠꓶ ꓡꓳ ꓐꓰ ꓖꓶ ꓞꓳ ꓠꓹ ꓔꓯ ꓫꓬꓹ ꓖꓶ ꓞꓳ ꓫꓱ ꓔꓯ ꓢꓯꓸ ꓬꓲꓼ ꓡ ꓝꓲ ꓔ ꓟꓽ ꓩꓴ ꓓꓲ ꓢꓴ ꓔꓯ ꓫꓬꓻ ꓡꓰ ꓝꓲ ꓠꓲꓽ ꓗ ꓓꓳ ꓗꓷ ꓠꓴ ꓪꓽ ꓠꓬ ꓬꓲ ꓒꓵꓽ ꓟꓽ ꓓꓳ ꓓꓳ ꓟꓶ ꓡꓰꓳ꓿ ꓢꓴ ꓔꓯ ꓟꓲ ꓬꓲ ꓒꓵꓽ ꓟꓽ ꓧꓪ ꓧꓪ ꓖꓶ ꓒꓴ ꓗꓶ ꓕꓴ ꓗꓪ ꓫꓱꓸ ꓐꓰ ꓒꓴ ꓐꓰ ꓜꓲꓽ ꓒꓬꓹ ꓕꓽ ꓗꓷ ꓔ ꓓꓴ ꓓꓴ ꓙꓬ ꓕꓯ ꓡꓯꓼ ꓔꓲꓹ ꓕꓽ ꓟꓯ ꓐꓱ ꓞꓶꓽ ꓟꓲ ꓠꓬꓲꓽ ꓘꓳꓹ ꓕꓽ ꓔꓯ ꓞꓲ ꓠꓲꓹ ꓐꓰ ꓙꓽ ꓥꓪꓽ ꓟꓲ ꓕꓽ ꓔꓯ ꓮ ꓡꓲꓳ ꓐꓯ ꓠꓬ ꓟꓬꓱꓽ ꓬꓰ-ꓢꓴ ꓠꓽ ꓬꓲ ꓙꓽ ꓓꓴ ꓟꓶ ꓒꓵꓽ ꓡꓳ꓿ ꓠꓴ ꓪꓽ ꓠꓬ ꓡꓳ ꓒꓱ ꓐꓰ ꓘꓹ ꓗꓪ ꓓꓵꓽ ꓙꓰ ꓕꓯ ꓠꓴ ꓪꓽ ꓔꓯ ꓘꓳ ꓣꓴ ꓠꓲꓹ ꓒꓴ ꓢꓴ ꓮꓽ ꓟ ꓥ ꓟ ꓠꓽ ꓠꓬꓲ ꓢꓲ ꓟꓽ ꓓꓳ ꓙꓰ ꓕ ꓑꓳ ꓗꓳ ꓕꓲ ꓦꓲ ꓗꓪ ꓔꓬ ꓦꓲ ꓖꓳ ꓟ ꓗꓪ ꓓꓵꓽ ꓡꓰ ꓠꓬ ꓢꓲ ꓡꓲ ꓟ ꓟꓶ ꓞꓲ ꓐꓰ ꓒꓵꓽ ꓗ ꓬꓰ ꓗꓷ ꓗꓳ ꓕꓲ ꓦꓲ ꓢꓴ ꓟꓶ ꓒꓵꓽ ꓠꓬ ꓢꓲ ꓡꓲ ꓟ ꓗꓳ ꓕꓲ ꓦꓲ ꓗꓪ ꓬꓰ ꓡ ꓝꓲ ꓟꓶ ꓟꓽ ꓒꓵꓽ ꓠꓬ ꓢꓲ ꓡꓲ ꓟ ꓖꓳ ꓟ ꓠꓴ ꓪꓽ ꓔꓯ ꓬꓰ ꓡ ꓝꓲ ꓮ ꓡꓲ ꓕꓲ ꓣꓳ ꓠꓴ ꓪꓽ ꓔꓯ ꓟꓽ ꓘꓳ ꓣꓴ ꓥ ꓠꓬ ꓠꓴ ꓪꓽ ꓐꓯ ꓘꓶ ꓟꓽ ꓠ ꓠꓹ ꓐꓷ ꓠꓬ ꓗꓳ ꓕꓲ ꓦꓲ ꓥ ꓠꓬ ꓗꓳ ꓕꓲ ꓡꓳ ꓒꓱ ꓗꓪ ꓐꓰ ꓓꓳ ꓙꓰ ꓕꓯ ꓠꓴ ꓪꓽ ꓞꓲ ꓒꓯꓹ ꓗꓪ ꓟ ꓠꓱꓸ ꓦꓱꓽ ꓧꓶ ꓟꓬꓱ ꓛꓰ ꓩꓴ ꓗꓷ ꓠꓴ ꓪꓽ ꓔꓯ ꓥꓪ ꓐꓯ ꓖꓶ ꓠꓬꓲ ꓐꓯ ꓟꓴ ꓘꓶꓽ ꓟ ꓦꓬꓼ ꓠꓬꓲ ꓗꓪ ꓡꓳ ꓒꓱ ꓗꓳ ꓕꓲ ꓟ ꓔꓯ ꓗꓷ ꓡꓰ ꓠꓹ ꓟ ꓠꓬ ꓢꓳ-ꓓꓳ-ꓟ ꓐꓰ ꓳ-ꓟꓳ-ꓡ ꓔꓯ ꓗꓷ ꓡꓰ ꓟ ꓢꓲ ꓟꓽ ꓞꓲ ꓡꓰ ꓥꓳ꓿ ꓮꓽ ꓟꓶ ꓗꓷ ꓟ ꓠꓬ ꓪꓴ-ꓢ ꓬꓲ ꓶꓼ ꓓꓳ ꓫꓴ ꓓꓳ ꓗꓪ ꓟꓲ ꓥ ꓡꓳ꓿